ꓮꓽ ꓙꓵ ꓢꓴ ꓧꓪ ꓧꓪ ꓠꓬꓲ ꓠꓬꓲ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓑꓴ-ꓔ-ꓪꓴ ꓡꓳ ꓒꓱ ꓗꓪ ꓧꓪ ꓫꓵꓽ ꓧꓪ ꓙꓵꓽ ꓬꓲ ꓧꓪ ꓮ ꓟꓬꓹ ꓪꓴꓽ ꓡ ꓔꓬ ꓟ ꓓꓳ꓿ ꓓꓳꓽ ꓫꓵꓽ ꓠꓬꓲ ꓠꓬ ꓟꓶ ꓙꓲ ꓠꓽ ꓡꓳ ꓒꓱ ꓗꓪ ꓢꓯꓸ ꓖꓯ ꓙꓵꓽ ꓡꓰ ꓧꓳ ꓡꓰ ꓟ ꓪꓴꓸ ꓠꓬꓲ 16 ꓘꓳ ꓛꓲ ꓡꓳˍ ꓟ ꓞꓳ ꓡꓲ ꓤ ꓕꓲ ꓣꓳ ꓫꓵꓻ ꓡꓰˍ ꓟ ꓓꓳ꓿ ꓓꓳꓽ ꓫꓵꓽ ꓢ ꓠꓬ US ꓗꓴꓷꓼ ꓔꓯ-ꓠꓯ-ꓢꓲ ꓟꓵꓽ ꓫꓴ ꓗꓪ ꓙꓳˍ ꓟ ꓚꓳ ꓟ ꓦꓲ ꓗꓪ ꓡ ꓛꓴ ꓐꓶ ꓡ ꓢꓲ ꓛꓳ ꓣꓳ ꓫꓵꓻ ꓡꓰˍ ꓟ ꓓꓳ꓿ ꓓꓳꓽ ꓫꓵꓽ ꓡꓲ ꓠꓬ ꓕꓯ ꓖꓴ ꓪꓴꓸ ꓕꓲ ꓟꓴꓽ ꓗꓪ ꓟꓽ ꓙꓲ ꓟꓽ ꓫꓬꓻ ꓟ ꓟꓲꓽ ꓦꓲ ꓕꓳ ꓥꓳ ꓠꓶ ꓡ ꓟ ꓓꓳ꓿ ꓓꓳꓽ ꓫꓵꓽ ꓥꓪ ꓠꓬ ꓔꓲ ꓒ ꓪ ꓔꓲ ꓩ-ꓣ-ꓢꓲ ꓡꓰ ꓘ-ꓕꓳ-ꓡꓲ ꓢꓲ ꓤ ꓐꓴ ꓔꓯ ꓠꓬꓲ ꓤ ꓠꓬꓲ ꓟ ꓡꓰ ꓐꓰ ꓔꓬ ꓠꓹ ꓟ ꓐꓯ ꓩꓴ ꓡ ꓟ ꓓꓳ꓿ ꓓꓳꓽ ꓫꓵꓽ ꓐꓴ ꓔꓯ ꓐꓯ ꓑꓶ ꓩꓴ ꓡ ꓥꓳ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓗꓷ ꓛꓲ ꓗꓴꓷꓼ ꓫꓴ ꓑꓴ-ꓔ-ꓪꓴ ꓡꓳ ꓒꓱ ꓠꓯꓸ ꓠꓯꓸ ꓙꓵꓽ ꓔꓲ ꓦꓲ ꓗꓪ ꓧꓪ ꓫꓵꓽ ꓧꓪ ꓙꓵꓽ ꓬꓲ ꓧꓪ ꓮꓽ ꓘꓶꓸ ꓪꓴꓽ ꓡ ꓔꓬ ꓡꓳ ꓐꓰ ꓞꓳ ꓘꓹ ꓢꓴ ꓕꓲ ꓣꓳ ꓡꓰ ꓐꓯˍ ꓡꓳ ꓐꓰ ꓢꓷ ꓪˍ ꓡꓳ꓿ ꓮ ꓟꓶ ꓕꓱ ꓡꓱ ꓙꓵꓽ ꓔꓲ ꓦꓲ ꓗꓪ ꓪꓴꓽ ꓡ ꓟ ꓧꓪ ꓫꓵꓽ ꓧꓪ ꓙꓵꓽ ꓠꓬ ꓑꓴ-ꓔ-ꓪꓴ ꓐꓰ ꓟꓽ ꓛꓸ ꓟꓳꓼ ꓗꓪ ꓐꓰ ꓧꓪ ꓢꓲ ꓪꓴꓽ ꓡ ꓟ ꓥ ꓡꓳ ꓐꓰ ꓞꓳ ꓘꓹ ꓗꓪ ꓟ ꓟꓳꓻ ꓢꓴ ꓕꓲ ꓣꓳ ꓡꓰ ꓐꓯˍ ꓡꓳ ꓐꓰ ꓢꓷ ꓪˍ ꓡꓳ꓿ ꓑꓴ-ꓔ-ꓪꓴ ꓡꓳ ꓒꓱ ꓠꓬ ꓪꓽ ꓡꓰ ꓕꓲ ꓚꓳ ꓡꓱꓸꓼ ꓗꓽ ꓦ ꓟ ꓥ ꓢꓲ ꓢꓲ ꓡꓲ ꓗꓸ ꓛꓲˍ ꓟ ꓟꓴꓽ ꓥ ꓟ ꓡꓰ ꓐꓰ ꓪꓽ ꓚꓲ ꓗꓳ ꓟꓴꓽ ꓗꓪ ꓧꓪ ꓫꓵꓽ ꓧꓪ ꓙꓵꓽ ꓥ ꓟꓲ ꓮꓽ ꓘꓶꓸ ꓔꓬ ꓟ ꓟꓴꓽ ꓥ ꓡꓳ꓿ ꓕꓱ ꓡꓱ ꓧꓪ ꓫꓵꓽ ꓧꓪ ꓙꓵꓽ ꓟꓽ ꓟꓶ ꓡꓰ ꓠꓹ ꓟ ꓐꓱ ꓶ ꓟꓴꓽ ꓘꓳꓼ ꓚꓱꓹ ꓔꓯ ꓡꓳꓸ ꓢꓴ ꓔꓬ ꓠ ꓗꓹ ꓡꓳ꓿ ꓟꓽ ꓥ ꓠꓬ ꓧꓪ ꓫꓵꓽ ꓧꓪ ꓙꓵꓽ ꓥ ꓟꓲ ꓟꓶ ꓡꓰ ꓡ ꓥꓳ ꓐꓰ ꓞꓳ ꓘꓹ ꓗꓪ ꓟ ꓞꓳ ꓪꓴꓽ ꓕꓲ ꓣꓳ ꓡꓰ ꓐꓯˍ ꓡꓳ ꓐꓰ ꓢꓷ ꓪˍ ꓡꓳ꓿ ꓓꓳꓽ ꓫꓵꓽ ꓠꓬꓲ ꓔꓯ ꓝꓸ ꓢꓲ ꓐꓯ ꓑꓶ ꓩꓴ ꓡ ꓥꓳ꓿ ꓟꓶ ꓙꓲ ꓠꓽ ꓡꓳ ꓒꓱ ꓗꓪ ꓢꓯꓸ ꓖꓯ ꓙꓵꓽ ꓡꓰ ꓧꓳ ꓡꓰˍ ꓟ ꓪꓴꓸ ꓠꓬꓲ 16 ꓘꓳ ꓛꓲ ꓡꓳˍ ꓟ ꓞꓳ ꓡꓱ ꓤ ꓕꓲ ꓣꓳ ꓫꓵꓻ ꓡꓰˍ ꓟ ꓓꓳ꓿ ꓡꓳꓹ ꓬꓲ ꓟ 2023 ꓘꓳꓼ 3 ꓦ ꓟ 27 ꓠꓬꓲ ꓟꓶ ꓘꓶꓼ ꓢ ꓙꓵꓹ ꓔꓯ ꓗꓷ ꓛꓲ ꓗꓴꓷꓼ ꓫꓴ ꓟꓶ ꓙꓲ ꓠꓽ ꓡꓳ ꓒꓱ ꓠꓬꓲ ꓙꓽ ꓓꓳ ꓖꓳ ꓪꓴꓸ ꓙꓽ ꓬꓽ ꓑꓽ ꓔꓲ ꓙꓽ ꓖꓴ ꓗꓪ ꓢꓯꓸ ꓖꓯ ꓠꓬꓲ ꓢꓶ ꓙꓵꓽ ꓡꓰ ꓧꓳ ꓡꓰ ꓟ ꓪꓴꓸ ꓠꓬꓲ 16 ꓘꓳ ꓛꓲ ꓡꓳˍ ꓟ ꓞꓳ ꓡꓱ ꓤ ꓕꓲ ꓣꓳ ꓫꓵꓻ ꓡꓰꓳ ꓐꓰ ꓬꓲꓻ ꓙꓽ ꓢꓴ ꓜꓴ ꓐꓴ ꓡꓰ ꓐꓯˍ ꓡꓳ ꓐꓰ ꓢꓷ ꓪˍ ꓡꓳ꓿ ꓕꓱ ꓡꓱ ꓢꓯꓸ ꓖꓯ ꓙꓵꓽ ꓡꓰ ꓢꓲ ꓫꓵꓻ ꓡꓰ ꓢꓴ ꓠꓬ ꓟꓴ ꓗꓸ ꓡꓳ ꓒꓱ ꓗꓪ ꓔꓬ ꓟ ꓤ ꓑꓸ ꓤ ꓕꓲ ꓣꓳ ꓥ ꓢꓲ ꓝꓮꓲ ꓠꓬꓲꓽ ꓣꓳ ꓥꓯ ꓔ ꓗꓳꓸ ꓞꓳ ꓘꓹ ꓗꓪ ꓔꓬ ꓢꓴ ꓐꓴ ꓥ ꓡꓳ ꓐꓰ ꓢꓶ ꓪ ꓡꓳ꓿ ꓔ ꓗꓳꓸ ꓗꓪ ꓔꓬ ꓢꓴ ꓐꓴ ꓠꓬꓲꓽ ꓣꓳ ꓥꓯ ꓠꓻ ꓓꓴ ꓡꓰˍ ꓟ ꓮꓽ ꓘꓶꓸ ꓙꓳˍ ꓟ ꓑꓶꓸ ꓓꓴ ꓟꓶ ꓙꓲ ꓠꓽ ꓡꓳ ꓒꓱ ꓑ ꓫꓬꓼ ꓠꓯ ꓞꓲꓼ ꓦꓲ ꓓꓽ ꓟ ꓗꓪ ꓠꓯ ꓞꓲꓼ ꓫꓬꓹ ꓔꓬ ꓡꓳ ꓐꓰ ꓢꓶ ꓪ ꓡꓳ꓿ ꓡꓳꓹ ꓬꓲ ꓟ 2023 ꓘꓳꓼ 3 ꓦ ꓟ 28 ꓠꓬꓲ ꓕꓲ ꓥ ꓟꓲ ꓟꓶ ꓙꓲ ꓠꓽ ꓡꓳ ꓒꓱ ꓓꓳꓽ ꓖꓽ ꓞꓳ ꓘꓹ ꓗꓪ ꓙ ꓖꓴ ꓫꓱꓽ ꓔꓬ ꓟ ꓤ ꓟꓶ ꓤ ꓕꓲ ꓣꓳ ꓔꓯ ꓢꓯꓸ ꓗꓷ ꓡꓰ ꓙꓲ ꓡ ꓟ ꓪꓴꓸ ꓠꓬꓲ ꓠꓻ ꓓꓴ ꓡꓰˍ ꓟ ꓙꓳˍ ꓡꓳ ꓐꓰ ꓢꓶ ꓪ ꓡꓳ꓿ ꓓꓳꓽ ꓫꓵꓽ ꓢ ꓔꓯ ꓝꓸ ꓢꓷ ꓐꓯ ꓑꓶ ꓩꓴ ꓡ ꓥꓳ꓿ US ꓗꓴꓷꓼ ꓔꓯ-ꓠꓯ-ꓢꓲ ꓟꓴꓽ ꓫꓴ ꓗꓪ ꓙꓳˍ ꓟ ꓙꓳꓽ ꓟꓽ ꓦꓲ ꓗꓪ ꓡꓽ ꓛꓴꓸ ꓐꓶ ꓡ ꓟ ꓪꓴꓸ ꓠꓬꓲ ꓛꓳꓽ ꓣꓳ ꓫꓵꓻ ꓡꓰ ꓟꓽ ꓓꓳ꓿ ꓮꓽ ꓟꓲ 2023 ꓘꓳꓼ 3 ꓦ ꓟ 27 ꓠꓬꓲ ꓕꓯ US ꓗꓴꓷꓼ ꓔꓯ-ꓠꓯ-ꓢꓲ ꓟꓴꓽ ꓫꓴ ꓗꓪ ꓙꓳˍ ꓟ ꓙꓳꓽ ꓟꓽ ꓦꓲ ꓗꓪ ꓡꓽ ꓛꓴꓸ ꓐꓶ ꓡ ꓢꓲ ꓛꓳꓽ ꓣꓳ ꓫꓵꓻ ꓡꓰꓳ ꓐꓰ ꓢꓶ ꓪ ꓡꓳ꓿ ꓫꓵꓻ ꓡꓰ ꓢꓴ ꓪꓴꓸ ꓠꓬ ꓤ ꓠꓱ ꓤ ꓢ ꓣꓳ ꓐꓰ ꓞꓳ ꓟꓳꓽ ꓢ ꓣꓳ ꓥ ꓡꓳ꓿ ꓙꓳꓽ ꓟꓽ ꓦꓲ ꓕꓱ ꓟ ꓠꓬ ꓘꓴ ꓓꓵꓽ ꓞꓳ ꓗꓪ ꓐꓰ ꓒꓴ ꓔ ꓟ ꓢꓷꓸ ꓠꓲꓹ ꓙꓳꓽ ꓟꓽ ꓦꓲ ꓥ ꓢꓲ ꓢꓳ ꓣꓳ ꓢꓴ 200 ꓣꓳ ꓟꓽ ꓞꓲ ꓔꓬ ꓡꓳ ꓐꓰ ꓢꓶ ꓪ ꓡꓳ꓿ ꓕꓱ ꓡꓱ ꓡꓽ ꓛꓴꓸ ꓐꓶ ꓡ ꓢꓴ ꓔꓯ ꓠꓬ ꓑꓳ-ꓡꓲ-ꓢꓲ ꓟꓯꓸ ꓒ ꓐꓴ ꓗꓪ ꓐꓰ ꓐꓶ ꓢꓰꓼ ꓗꓷ ꓐꓰ ꓐꓯ ꓩꓴ ꓡ ꓡꓳ ꓐꓰ ꓢꓶ ꓪ ꓡꓳ꓿ ꓡꓽ ꓛꓴꓸ ꓐꓶ ꓢꓴ ꓖꓳ ꓕꓲ ꓣꓳ ꓠꓬ ꓤ ꓟꓶ ꓤ ꓕꓲ ꓣꓳ ꓥ ꓢꓲ ꓬꓲ ꓘꓳꓼ 28 ꓘꓳꓼ ꓛꓲ ꓡꓳˍ ꓟ ꓤ ꓟꓶ ꓤ ꓕꓲ ꓣꓳ ꓥ ꓡꓳ ꓐꓰ ꓐꓯˍ ꓡꓳ꓿ ꓮꓸ ꓫꓵ ꓑꓶꓸ ꓓꓴ ꓬꓲ ꓖꓳ ꓡꓱ ꓬꓰˍ ꓟ ꓔꓯ ꓗꓴꓷꓼ ꓙꓵꓽ ꓢꓴ ꓐꓴ ꓥ ꓟꓲ ꓜꓲ ꓜꓲ ꓟꓴ ꓟꓴ ꓧꓪ ꓟꓲ ꓔꓬ ꓡꓳ ꓐꓰ ꓔꓷ ꓡꓲ ꓢꓴ ꓞꓹ ꓟ ꓓꓳ ꓗꓪ ꓐꓰ ꓔ ꓡꓳ꓿ ꓓꓳꓽ ꓫꓵꓽ ꓡꓲ ꓔꓯ ꓝꓸ ꓢꓷ ꓐꓯ ꓑꓶ ꓩꓴ ꓡ ꓥꓳ꓿ ꓕꓯ ꓖꓴ ꓪꓴꓸ ꓕꓲ ꓟꓴꓽ ꓗꓪ ꓟꓽ ꓙꓲ ꓟꓽ ꓫꓬꓻˍ ꓟ ꓟꓬꓱꓽ ꓦꓲ ꓕꓳ ꓥꓳ ꓠꓶ ꓡ ꓟ ꓓꓳ꓿ ꓮꓽ ꓟꓲ 2023 ꓘꓳꓼ 3 ꓦ ꓟ 27 ꓠꓬꓲ ꓕꓯ ꓕꓯ ꓗꓴꓷꓼ ꓫꓴ ꓗꓪ ꓟꓬꓱꓽ ꓦꓲ ꓠꓶ ꓡ ꓟ ꓪꓴꓸ ꓠꓬꓲ ꓮ ꓟꓶ ꓕꓯ ꓗꓴꓷꓼ ꓫꓴ ꓖꓴ ꓪꓴꓸ ꓛꓲ ꓟꓬꓲ ꓐꓰ ꓛꓲ ꓠꓬꓲ ꓗꓪ ꓗꓷ ꓢ ꓗꓷ ꓡ ꓠꓹ ꓔ ꓟ PM 2.5 ꓟꓽ ꓙꓲˍ ꓟ ꓟꓬꓱꓽ ꓦꓲ ꓕꓳ ꓥꓳ ꓠꓶˍ ꓟ ꓮꓽ ꓟꓬꓹ ꓙꓳ ꓡ ꓔꓬ ꓡꓳ ꓐꓰ ꓠꓯ ꓞꓲ ꓟꓬꓱꓽ ꓣꓱꓽ ꓜꓴ ꓐꓴ ꓡꓰ ꓐꓯ ꓩꓴ ꓡ ꓡꓳ ꓐꓰ ꓢꓶ ꓪ ꓡꓳ꓿ ꓕꓱ ꓟꓽ ꓙꓲˍ ꓟ ꓟꓬꓱꓽ ꓦꓲ ꓕꓳ ꓥꓳ ꓠꓬ ꓡꓳꓹ ꓬꓲ ꓟ ꓠꓽ ꓫꓵꓽ ꓠꓬꓲ ꓕꓯ ꓕꓯ ꓗꓴꓷꓼ ꓫꓴ ꓖꓴ ꓪꓴꓸ ꓗꓪ ꓛꓲ ꓡ ꓟ ꓥ ꓡꓳ ꓐꓰ ꓢꓶ ꓪ ꓡꓳ꓿ ꓠꓻ ꓡꓲ 24 ꓙꓵꓹ ꓘꓴꓽ ꓗꓪ ꓟꓽ ꓙꓲˍ ꓟ ꓟꓬꓱꓽ ꓦꓲ ꓠꓬ ꓟꓽ ꓠꓽ ꓠ ꓚꓴ ꓔꓬ ꓡꓳ ꓐꓰ ꓟꓴꓽ ꓘꓴꓽ ꓚꓱꓹ ꓔꓯ ꓟꓳꓸ ꓢꓷꓸ ꓠꓲꓹ ꓙꓳ ꓢꓴ ꓐꓴ ꓡꓰ ꓐꓯˍ ꓡꓳ ꓐꓰ ꓢꓶ ꓪ ꓡꓳ꓿ ꓕꓯ ꓗꓴꓷꓼ ꓐꓰ ꓜꓶꓽ ꓜꓶꓽ ꓗꓪ ꓙꓳˍ ꓟ ꓗꓴꓷꓼ ꓐꓰ ꓡꓳ ꓒꓱ ꓗꓪ ꓥ ꓟꓲ ꓮꓸ ꓔꓳꓸ ꓛꓴ ꓡ ꓟ ꓑꓶꓸ ꓓꓴ ꓖꓴ ꓪꓴꓸ ꓐꓰ ꓐꓶ ꓓꓴ ꓕꓲ ꓛꓱ ꓗꓪ ꓮ ꓟꓶ ꓕꓲ ꓫꓵꓽ ꓠꓽ ꓬꓲ ꓘꓴꓽ ꓗꓪ ꓟꓽ ꓙꓲˍ ꓟ ꓟꓬꓱꓽ ꓦꓲ ꓕꓳ ꓥꓳ ꓮꓽ ꓟꓬꓹ ꓠꓶ ꓡ ꓓꓴ ꓥꓳ ꓐꓰ ꓙꓵꓽ ꓪ ꓙꓳ ꓢꓴ ꓐꓴ ꓡꓰ ꓐꓯˍ ꓡꓳ ꓐꓰ ꓢꓶ ꓪ ꓡꓳ꓿ ꓓꓳꓽ ꓫꓵꓽ ꓥꓪꓽ ꓔꓯ ꓚ ꓢꓲ ꓐꓯ ꓑꓶ ꓩꓴ ꓡ ꓥꓳ꓿ ꓔꓲ ꓒ ꓪ ꓔꓲ ꓩ-ꓣ-ꓢꓲ ꓡꓰ ꓗ-ꓕꓳ-ꓡꓲ ꓢꓲ ꓤ ꓐꓴ ꓔꓯ ꓠꓬꓲ ꓙꓽ ꓠꓬꓲ ꓟ ꓡꓰ ꓐꓰ ꓔꓬ ꓠꓹ ꓟ ꓐꓯ ꓩꓴ ꓡ ꓟ ꓓꓳ꓿ ꓔꓲ ꓒ ꓪ ꓔꓲ ꓩ-ꓣ-ꓢꓲ ꓥꓯ ꓲ-ꓔ-ꓡꓲ ꓗꓪ ꓣꓳ ꓡꓳ ꓒꓱ ꓗꓪ ꓟ ꓘꓴ ꓜꓲ ꓞꓳ ꓐꓴ ꓔꓯ ꓠꓬꓲ ꓙꓽ ꓠꓬꓲ ꓟ ꓡꓰ ꓐꓰ ꓕꓲ ꓠꓲꓹ ꓕꓲ ꓪꓺꓼ ꓔꓬ ꓢꓲ ꓙꓽ ꓫꓱ ꓙꓰ ꓠꓹ ꓟ ꓐꓱ ꓶ ꓣꓱꓽ ꓬꓯꓼ ꓡꓳ ꓐꓰ ꓐꓯ ꓡꓳ ꓐꓰ ꓢꓷ ꓪ ꓡꓳ꓿ ꓕꓱ ꓡꓱ ꓠꓬꓲ ꓙꓽ ꓠꓬꓲ ꓟ ꓡꓰ ꓐꓰ ꓪꓽ ꓡꓰ ꓧꓳ ꓢꓲ ꓙꓽ ꓫꓱ ꓟ ꓥꓯ ꓞꓳ ꓤ ꓐꓴ ꓐꓱ ꓶ ꓗꓸ ꓛꓲ ꓓꓴ ꓔꓯ ꓖꓶ ꓐ ꓡ ꓡꓳ ꓐꓰ ꓐꓯ ꓡꓳ꓿ ꓔꓲ ꓒ ꓪ ꓔꓲ ꓩ-ꓣ-ꓢꓲ ꓥꓯ ꓲ-ꓔ-ꓡꓲ ꓶꓼ ꓓꓳ ꓫꓱꓹ ꓓꓳ ꓟꓬꓱꓽ ꓬꓰ ꓢꓴ ꓐꓴ ꓔꓯ ꓟꓽ ꓪ ꓟ ꓬꓲ ꓫꓵꓽ ꓬꓲ ꓙꓰ ꓗꓸ ꓠꓯꓸ ꓢꓲ ꓗꓪ ꓐꓰ ꓡꓲ ꓫꓴ ꓐꓴ ꓕꓱ ꓡꓱ ꓫꓵꓽ ꓔꓯ ꓕꓲ ꓠꓲꓹ ꓕꓲ ꓪꓺꓼ ꓫꓬꓹ ꓑꓱꓹ ꓖꓶ ꓠꓹ ꓟ ꓐꓰ ꓘꓴ ꓓꓴ ꓞꓳ ꓗꓪ ꓟ ꓪꓽ ꓠꓬꓲ ꓡꓳꓹ ꓬꓰ ꓟ ꓬꓲ ꓚꓱꓹ ꓥ ꓡꓳ ꓐꓰ ꓟꓸ ꓟꓲ ꓚ ꓟꓸ ꓖꓶ ꓢꓲ ꓢꓷ ꓙ ꓟꓳ ꓙ ꓩꓴ ꓡ ꓡꓳ ꓐꓰ ꓢꓷ ꓪ ꓡꓳ꓿ ꓘꓴ ꓓꓴ ꓞꓳ ꓐꓯ ꓟ ꓥꓯ ꓣꓳ ꓚꓬ ꓟ ꓠꓴ ꓠꓲꓹ ꓔꓯ ꓘꓴ ꓣꓴ ꓟꓶ ꓟ ꓥ ꓢꓲ ꓣꓳ ꓠꓲꓹ ꓗꓪ ꓓꓴꓽ ꓙꓽ ꓪꓴꓽ ꓧꓶ ꓓꓴ ꓮꓽ ꓙꓵ ꓔꓯ ꓡꓳ ꓗꓷ ꓐ ꓡ ꓟ ꓥ ꓡꓳ ꓐꓰ ꓐꓯ ꓡꓳ꓿ ꓔꓲ ꓒ ꓪ ꓔꓲ ꓩ-ꓣ-ꓢꓲ ꓡꓰ ꓢꓴ ꓫꓱꓹ ꓚ ꓟ ꓟꓽ ꓙꓲ ꓟꓽ ꓜꓳꓽ ꓟ ꓫꓸ ꓪ ꓔꓯ ꓟꓽ ꓕꓱ ꓪ ꓠꓹ ꓟ ꓚ ꓟꓳ ꓡꓰ ꓐꓰ ꓘꓴ ꓓꓴ ꓞꓳ ꓗꓪ ꓟ ꓠꓬꓲ ꓙꓽ ꓠꓬꓲ ꓟ ꓐꓴ ꓔꓯ ꓢꓯꓼ ꓖꓶ ꓗꓷ ꓟ ꓥ ꓡꓳ ꓐꓰ ꓪꓽ-ꓔꓲ-ꓗꓷ ꓓꓳ ꓗꓪ ꓐꓯ ꓔ ꓡꓳ꓿ ꓛꓳ ꓢꓴ ꓠꓸ ꓡꓳ ꓘꓳ ꓣꓴ ꓢꓴ ꓐꓴ ꓔꓯ ꓮꓽ ꓘꓶꓻ ꓫꓸ ꓟꓳ ꓪ꓿ ꓥꓪ ꓥꓯ ꓚꓬꓴ ꓢꓲ ꓔ ꓠꓽ ꓣꓳ ꓟ ꓥ ꓡꓳ꓿ ꓮꓽ ꓙꓵ ꓢꓴ ꓧꓪ ꓧꓪ꓿